ꓠꓬꓲ ꓠꓹ ꓟ ꓮꓽ ꓐꓽ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲ ꓠꓬꓲ ꓥꓯ ꓬꓰ ꓪꓴꓸ ꓬꓲ ꓠꓬꓲ ꓤ ꓠꓬꓲ ꓣꓳ ꓟꓸ ꓟꓲ ꓗꓪ ꓐꓰ ꓢꓲ ꓙ ꓟꓳ ꓙ ꓩꓴ ꓡ ꓥꓳ꓿ ꓮ ꓠꓴ ꓔꓯ ꓬꓰ ꓪꓴꓸ ꓬꓲ ꓠꓬꓲ ꓤ ꓠꓬꓲ ꓫꓵꓸ ꓠꓬ ꓥ꓿ ꓬꓰ ꓠꓬꓲ ꓫꓵꓸ ꓥꓯ ꓬꓲ ꓒꓽ ꓬꓲ ꓟ ꓡꓰ ꓖꓶ ꓦꓲ ꓡ ꓟ ꓦ ꓟꓲ ꓕꓱ ꓟ ꓔꓯ ꓕꓲ ꓣꓳ ꓕꓲ ꓐꓱ ꓗꓳ ꓡꓰ ꓟꓲ ꓬꓲ ꓤ ꓥ꓿ ꓬꓰ ꓪꓴꓸ ꓥꓯ ꓬꓲ ꓢꓲ ꓟ ꓣꓳ ꓢꓲ ꓠꓬꓲ ꓮ ꓘꓶꓸ ꓗꓸ ꓛꓲ ꓟ ꓦꓲ ꓘꓴ ꓡ ꓞꓳ ꓕꓱ ꓟ ꓔꓯ ꓪ ꓦ ꓥ꓿ ꓬꓲ ꓠꓬꓲ ꓤ ꓥꓯ ꓬꓰ ꓪꓴꓸ ꓬꓲ ꓚꓱꓹ ꓕꓱ ꓟ ꓔꓯ ꓮ ꓕꓯ ꓟꓯꓼ ꓕꓯ ꓙꓽ ꓟꓶ ꓥ ꓡꓳ꓿ ꓬꓲ ꓠꓬꓲ ꓤ ꓠꓬ ꓡꓰ ꓙꓽ ꓟꓶ ꓥ ꓐꓰ ꓥꓯ ꓮ ꓪꓴꓸ ꓥꓯ ꓤ ꓠꓴ ꓥ ꓟꓲ ꓠꓬ ꓬꓲ ꓢꓲ ꓟ ꓥ ꓟꓲ ꓠꓬ ꓟ ꓑꓶꓸ ꓓꓴ ꓠꓲ ꓬꓲ ꓪꓽ ꓔꓲ ꓦꓲ ꓠꓯꓸ ꓗꓪ ꓤ ꓫꓵꓽ ꓓꓳ ꓫꓵꓽ ꓠꓽ ꓮ ꓘꓶꓸ ꓗꓪ ꓛꓲ ꓬꓰ ꓡꓳ ꓐꓰ ꓙꓽ ꓟꓶ ꓢꓲ ꓠꓬꓲ ꓟꓶ ꓘꓶꓽ ꓗꓪ ꓬꓰ ꓪꓴꓸ ꓬꓲ ꓟꓶ ꓬꓰ ꓕꓯ ꓬꓲ ꓤ ꓕꓲ ꓐꓱ ꓟ ꓬꓰ ꓪꓴꓸ ꓤ ꓟꓳ ꓠꓴ ꓗꓪ ꓕꓲ ꓐꓱ ꓗꓷ ꓦ ꓡꓰ ꓪ꓿ ꓬꓰ ꓪꓴꓸ ꓥ ꓟꓲ ꓬꓲ ꓠꓬꓲ ꓤ ꓐꓱ ꓖꓶ ꓗꓴ ꓙꓽ ꓟꓶ ꓗꓪ ꓡꓳ꓿ ꓥꓪ ꓠꓬꓲ ꓤ ꓕꓲ ꓕꓲ ꓣꓳ ꓥꓯ ꓦꓲ ꓢꓲ ꓟ ꓟꓽ ꓪ ꓢꓲ ꓟꓽ ꓪꓴꓸ ꓠꓬꓲ ꓥꓪ ꓤ ꓕꓲ ꓐꓱ ꓟ ꓬꓲ ꓔꓯ ꓖꓶ ꓕꓽ ꓥꓯ ꓖꓳ ꓟ ꓪꓴꓽ ꓪ ꓡ ꓢꓲ ꓦꓲ ꓢꓲ ꓟ ꓥ ꓟꓲ ꓧꓪ ꓪ ꓡ ꓥꓳ ꓐꓰ ꓗꓴ ꓡꓰ ꓙꓽ ꓟꓶ ꓢꓲ ꓠꓬꓲ ꓬꓲ ꓠꓬꓲ ꓤ ꓐꓱ ꓖꓶ ꓬꓲ ꓠꓲꓹ ꓗꓪ ꓙꓳˍ ꓟ ꓤ ꓕꓲ ꓐꓱ ꓔꓯ ꓬꓲ ꓠꓬꓲ ꓤ ꓟꓽ ꓧꓪꓸ ꓛꓲ ꓡ ꓕꓯ ꓬꓲ ꓠꓬꓲ ꓤ ꓤ ꓟꓳ ꓠꓴ ꓗꓪ ꓗꓷ ꓦ ꓡꓰ ꓪ꓿ ꓬꓲ ꓠꓬꓲ ꓫꓵꓸ ꓠꓬꓲ ꓫꓵꓸ ꓮꓽ ꓙꓵ ꓥꓯ ꓮ ꓡꓲ ꓗꓪ ꓙꓳ ꓠꓲ ꓮ ꓡꓲ ꓤ ꓟ ꓕꓲ ꓡꓰ ꓐꓲ ꓡ ꓬꓲ ꓠꓬꓲ ꓫꓵꓸ ꓠꓬꓲ ꓟꓽ ꓢꓶ ꓔ꓿ ꓬꓲ ꓪꓴꓸ ꓔꓯ ꓛꓳ ꓕꓽ ꓐꓰ ꓡꓰ ꓬꓲ ꓪꓴꓸ ꓔꓯ ꓥ ꓟꓲ ꓤ ꓟꓽ ꓖꓳ ꓡꓰ ꓐꓬ꓿ ꓬꓲ ꓠꓬꓲ ꓤ ꓔꓯ ꓛꓳ ꓕꓽ ꓥ ꓟꓲ ꓬꓲ ꓠꓬꓲ ꓤ ꓟꓳ ꓠꓴ ꓗꓪ ꓠꓬꓲ ꓤ ꓖꓳ ꓡꓰ ꓐꓬ꓿ ꓬꓲ ꓠꓬꓲ ꓫꓵꓸ ꓠꓬꓲ ꓖꓳ ꓡꓰ ꓙꓽ ꓟꓶ ꓡꓳ꓿ ꓮ ꓡꓲ ꓟ ꓠꓲ ꓗꓷ ꓡ ꓥ ꓢꓶ ꓐꓰ ꓕꓲ ꓣꓳ ꓡꓰ ꓕꓲ ꓣꓳ ꓖꓳ ꓡꓰ ꓙꓽ ꓟꓶ ꓡꓳ꓿ ꓬꓲ ꓠꓬꓲ ꓤ ꓬꓲ ꓪꓴꓸ ꓕꓲ ꓣꓳ ꓟꓽ ꓥ ꓟꓲ ꓥꓪ ꓠꓬ ꓥꓪ ꓮ ꓪꓴꓸ ꓔꓯ ꓢꓲ ꓗꓷ ꓗꓪ ꓓꓴ ꓟ ꓮ ꓡꓲ ꓔ ꓠꓲ ꓥꓪ ꓚ ꓕꓲ ꓡꓰ ꓐꓲ ꓡ ꓢꓰ ꓐꓰ ꓖꓳ ꓡꓰ ꓙꓽ ꓟꓶ ꓡꓳ꓿ ꓬꓲ ꓪꓴꓸ ꓥ ꓟꓲ ꓥꓪ ꓤ ꓕꓲ ꓐꓱ ꓠꓽ ꓥꓪ ꓠꓬꓲ ꓤ ꓔꓯ ꓖꓶ ꓮ ꓡꓲ ꓔ ꓠꓲ ꓥꓪ ꓟꓳ ꓠꓴ ꓥꓪ ꓕꓲ ꓡꓰ ꓐꓲ ꓡ ꓢꓰ ꓐꓰ ꓬꓲ ꓠꓬꓲ ꓖꓳ ꓡꓰ ꓙꓽ ꓟꓶ ꓡꓳ꓿ ꓣꓳ ꓥ ꓟꓲ ꓙꓽ ꓟꓶ ꓠꓬꓲ ꓡꓯ꓿ ꓬꓲ ꓠꓬꓲ ꓫꓵꓸ ꓠꓬꓲ ꓫꓵꓸ ꓮꓽ ꓙꓵ ꓥꓯ ꓟꓲ ꓠꓯ ꓗꓪ ꓗꓸ ꓗꓸ ꓕꓲ ꓛꓬ ꓐꓰ ꓠꓬꓲ ꓢꓲ ꓠꓲ ꓦ ꓟꓲ ꓖꓳ ꓡꓰ ꓬꓲ ꓤ ꓥ꓿ ꓬꓲ ꓠꓬꓲ ꓫꓵꓸ ꓠꓲꓹ ꓟ ꓠꓯꓸ ꓗꓪ ꓙꓳˍ ꓟ ꓕꓱ ꓟ ꓥ ꓟꓲ ꓢꓴ ꓔꓯ ꓟꓽ ꓙꓵꓻ ꓡꓰ ꓝꓲ ꓫꓵꓽ ꓠꓲꓹ ꓖꓳ ꓟꓶ ꓢꓲ ꓫꓵꓽ ꓠꓲꓹ ꓟ ꓕꓲ ꓫꓵꓽ ꓥ ꓟꓲ ꓟꓽ ꓙꓳ꓿ ꓬꓲ ꓠꓬꓲ ꓫꓵꓸ ꓥꓯ ꓖꓳ ꓡꓰ ꓕꓲ ꓠꓲꓹ ꓕꓲ ꓪꓽ ꓟꓲ ꓬꓲ ꓢꓲ ꓠꓬꓲ ꓗꓸ ꓗꓸ ꓕꓲ ꓛꓬ ꓠꓬꓲ ꓔ ꓥ꓿ ꓠꓸ ꓡꓳ ꓘꓴ ꓙ ꓢꓲ ꓠꓲ ꓠꓹ ꓟ ꓐꓽ ꓟ ꓬꓲ ꓤ ꓠꓬꓲ ꓤ ꓐꓴ ꓔꓯ ꓮ ꓘꓶ ꓫ ꓟꓳ ꓪ꓿